ꓮꓽ ꓙꓵ ꓢꓴ ꓔꓯ ꓧꓪꓸ ꓧꓪ ꓠꓬꓲꓸ ꓠꓬꓲ 9 ꓦ ꓟ 21 ꓠꓬꓲꓸ 2022 ꓘꓳꓼ ꓠꓽ ꓢ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳ ꓫꓵ ꓕꓲ ꓠꓬ ꓗ-ꓢ-ꓢ-ꓔ ꓗꓴꓷꓼ ꓗꓪ ꓔꓯ ꓠꓲꓸ ꓢꓲ ꓓꓶꓽ ꓔꓯ ꓡꓯꓽ ꓘꓳ ꓗꓷ ꓟ ꓗꓪ ꓟꓬ ꓟ ꓗꓴꓷꓼ ꓗꓪ ꓐꓰ ꓡꓲ ꓢꓴ ꓒꓽ ꓢ ꓣꓳ ꓐ ꓗꓷ ꓢꓲ ꓠꓬꓲ ꓡꓯꓼ ꓫꓴ ꓓꓽ ꓟ ꓪ ꓟ ꓓꓳ꓿ ꓗꓷ ꓛꓲ ꓗꓴꓷꓼ ꓫꓴ ꓠꓬꓲ ꓙꓽ ꓠꓬ ꓟꓴ ꓠꓬꓲ ꓕꓸ ꓜꓴ ꓘꓹ ꓗꓪ ꓙꓳ ꓟ ꓢꓳ ꓒ ꓢꓳ ꓟ ꓐꓴ ꓬꓲ ꓜꓲ ꓠꓹ ꓔꓬ ꓟ ꓑꓶꓸ ꓓꓴ ꓢꓳ ꓦꓲ ꓑꓲꓸ ꓔ ꓟ ꓓꓳ꓿ ꓟꓬ ꓟ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 399 ꓣꓳ ꓙꓳ ꓡꓰˍ ꓟ ꓓꓳ꓿ ꓙ ꓑꓸ ꓗꓴꓷꓼ ꓗꓪ ꓢꓲ ꓘꓳꓼ ꓘꓴꓽ ꓗꓪ ꓮꓽ ꓘꓶꓸ ꓪꓴꓽˍ ꓟ ꓟꓶꓽ ꓦꓲ ꓕꓳꓽ ꓥꓳꓽ ꓙꓲꓼ ꓡ ꓟ ꓪꓴꓸ ꓠꓬꓲ ꓬꓲꓻ ꓙꓬ ꓙꓲꓽ ꓔꓬ ꓟ ꓓꓳ꓿ ꓗ-ꓟꓳ-ꓓꓲ-ꓬ ꓗꓴꓷꓼ ꓗꓪ ꓞꓲ ꓣꓳˍ ꓟ ꓙꓵꓹ ꓕꓯ ꓐꓳ ꓓꓽ ꓦ ꓡꓱ ꓢꓴ ꓜꓽ ꓟꓶ ꓜꓽ ꓠꓬꓲꓽ ꓣꓳ ꓗ-ꓕꓳ-ꓡꓲ ꓔꓲ ꓟ ꓒꓬꓱꓼ ꓡ ꓟ ꓓꓳ꓿ ꓓꓳ ꓫꓵꓽ ꓔꓯ ꓐꓯ ꓑꓶ ꓩꓴ ꓡ ꓥꓳ꓿ ꓗ-ꓢ-ꓢ-ꓔ ꓗꓴꓷꓼ ꓗꓪ ꓔꓯ ꓠꓲꓸ ꓢꓲ ꓓꓶꓽ ꓔꓯ ꓡꓯꓽ ꓘꓳˍ ꓟ ꓗꓪ ꓡꓲ ꓢꓴ ꓒꓽ ꓢ ꓣꓳ ꓐ ꓗꓷ ꓢꓲ ꓠꓬꓲ ꓡꓯꓼ ꓫꓴ ꓓꓽ ꓘꓳ ꓣꓴ ꓟꓶˍ ꓟ ꓓꓳ꓿ 9 ꓦ ꓟ 17 ꓠꓬꓲ 2022 ꓘꓳꓼ ꓕꓯ ꓗ-ꓢ-ꓢ-ꓔ ꓗꓴꓷꓼ ꓗꓪ ꓬꓲ ꓞꓲꓼ 12 ꓘꓳꓼ ꓙꓳ ꓡꓰ ꓢꓴ ꓐꓴ ꓔꓯ ꓠꓲꓸ ꓢꓲ ꓓꓶꓽ ꓔꓯ ꓡꓯꓽ ꓘꓳˍ ꓟ ꓑꓮꓲ ꓗꓪ ꓡꓲ ꓢꓴ ꓒꓽ ꓢ ꓣꓳ ꓥ ꓟꓲ ꓓꓶꓽ ꓔꓯ ꓡꓯꓽ ꓘꓳ ꓗꓷꓳ ꓐꓰ ꓢꓷ ꓪ ꓡꓳ꓿ ꓕꓱ ꓔꓯ ꓠꓲꓸ ꓢꓲ ꓓꓶꓽ ꓔꓯ ꓡꓯꓽ ꓘꓳˍ ꓟ ꓗꓪ ꓬꓲ ꓞꓲꓼ 12 ꓘꓳꓼ ꓙꓳ ꓡꓰ ꓢꓴ ꓐꓴ ꓔꓯ ꓡꓯꓽ ꓘꓳˍ ꓟ ꓑꓮꓲ ꓟꓲ ꓥ ꓡꓳ꓿ ꓟꓬ ꓟ ꓗꓴꓷꓼ ꓗꓪ ꓐꓰ ꓔꓯ ꓠꓲꓸ ꓢꓲ ꓓꓶꓽ ꓔꓯ ꓡꓯꓽ ꓘꓳˍ ꓟ ꓗꓪ ꓡꓲ ꓢꓴ ꓒꓽ ꓢ ꓣꓳ ꓥ ꓟꓲ ꓐ ꓗꓷ ꓟ ꓥ ꓡꓳ꓿ ꓬꓲ ꓪꓽ ꓢ ꓣꓳ ꓟꓲ ꓠꓬ ꓓ-ꓪꓴ ꓒꓲ-ꓢ ꓢꓯ ꓗꓪ ꓜꓽ ꓞꓲ ꓐꓴ ꓥ ꓡꓳ꓿ ꓬꓲ ꓪꓽ ꓠꓬ ꓑꓴ ꓓꓺ ꓡꓳ ꓒꓱ ꓟꓶ ꓙꓲ ꓠꓻ ꓐꓰ ꓢꓳ ꓡꓳ ꓡꓳ ꓒꓱ ꓗꓪ ꓐꓰ ꓥ ꓡꓳ ꓐꓰ ꓢꓷ ꓪ ꓡꓳ꓿ ꓝꓮꓲ ꓬꓲ ꓪꓽ ꓔꓯ ꓠꓲꓸ ꓢꓲ ꓓꓶꓽ ꓔꓯ ꓡꓯꓽ ꓘꓳ ꓗꓷ ꓟ ꓑꓮꓲ ꓗꓪ ꓢ ꓧꓪꓹ ꓧꓪ ꓡꓰ ꓢꓲ ꓠꓬꓲ ꓕꓲ ꓧꓪꓹ ꓞꓳ ꓡꓰꓳ ꓐꓰ ꓢꓷ ꓪ ꓡꓳ꓿ ꓖꓳ ꓡꓱ ꓥ ꓟ ꓪꓴꓸ ꓠꓬꓲ ꓡꓯꓼ ꓫꓴ ꓓꓽ ꓘꓳ ꓣꓴ ꓟꓶ ꓡꓰ ꓢꓲ ꓠꓬꓲ 9 ꓦ ꓟ 20 ꓠꓬꓲ ꓕꓯ ꓬꓰ ꓥꓳ ꓡꓳ ꓒꓱ ꓗꓪ ꓡꓽ ꓛꓲ ꓡꓺꓳ ꓐꓰ ꓢꓷ ꓪ ꓡꓳ꓿ ꓟꓬ ꓟ ꓗꓴꓷꓼ ꓐꓱ ꓶ ꓟꓲ ꓓꓳꓽ ꓛꓲ ꓔꓴ ꓢꓴ ꓓꓻ ꓒ ꓐꓴ ꓔꓯ ꓙꓵꓽ ꓪ ꓙꓳ ꓢꓴ ꓐꓴ ꓡꓰ ꓗꓸ ꓗꓸ ꓛꓲ ꓛꓲ ꓐꓰ ꓘꓳ ꓣꓴ ꓗꓷꓳ ꓐꓰ ꓢꓷ ꓪ ꓡꓳ꓿ ꓗꓷ ꓛꓲ ꓗꓴꓷꓼ ꓫꓴ ꓠꓬꓲꓽ ꓙꓽ ꓠꓬ ꓟꓴ ꓠꓬꓲ ꓕꓸ ꓜꓴ ꓘꓹ ꓗꓪ ꓙꓳ ꓟ ꓢꓳ ꓒ ꓢꓳ ꓟ ꓐꓴ ꓮꓽ ꓟꓬꓹ ꓬꓲ ꓜꓲ ꓠꓹ ꓔꓬ ꓟ ꓑꓶꓸ ꓓꓴ ꓙꓳ ꓟ ꓦꓲ ꓑꓲꓸ ꓔ ꓟ ꓓꓳ꓿ 9 ha ꓟ 20 ꓠꓬꓲ 2022 ꓘꓳꓼ ꓕꓯ ꓗꓷ-ꓚꓲ ꓗꓴꓷꓼ ꓫꓴ ꓠꓬꓲꓽ ꓙꓬ ꓬꓰ ꓟꓴ ꓠꓬꓲꓽ ꓕꓸ ꓜꓴ ꓐꓴ ꓘꓹ ꓐꓰ ꓡꓯꓼ ꓬꓰ ꓘꓹ ꓗꓪ ꓙꓳ ꓟ ꓢꓳ ꓒ ꓢꓳ ꓟ ꓮꓽ ꓟꓬꓹ ꓬꓲ ꓜꓲ ꓠꓹ ꓔꓬ ꓟ ꓪꓴꓸ ꓠꓬꓲ ꓢꓳ ꓦꓲ ꓑꓲꓸ ꓔ ꓡꓳ ꓐꓰ ꓢꓷ ꓪ ꓡꓳ꓿ ꓢꓳ ꓦꓲ ꓗꓪ ꓙꓳ ꓟ ꓢꓳ ꓒ ꓢꓳ ꓟ 150 ꓣꓳ ꓠꓬ ꓬꓲ ꓜꓲ ꓠꓹ ꓔꓬ ꓟ ꓑꓶꓸ ꓓꓴ ꓢꓳ ꓦꓲ ꓔꓯ ꓑꓲꓸ ꓔ ꓟ ꓥ ꓡꓳ꓿ ꓮ ꓟꓶ ꓟ ꓙꓵꓹ ꓗꓪ ꓟꓶꓽ ꓦ ꓮꓽ ꓟꓬꓹ ꓦ ꓟ ꓪꓴꓸ ꓠꓬꓲ ꓬꓲ ꓜꓲ ꓠꓻ ꓫꓵꓽ ꓙꓳˍ ꓟ ꓥ ꓟ ꓪꓴꓸ ꓠꓬꓲ ꓙꓳ ꓟ ꓢꓳ ꓒ ꓢꓳ ꓟ ꓮꓽ ꓟꓬꓹ ꓥ ꓟꓲ ꓠꓻ ꓔꓬ ꓟ ꓥ ꓡꓳ꓿ ꓝꓮꓲ ꓢꓳ ꓦꓲ ꓔꓯ ꓠꓻ ꓔ ꓟ ꓠꓬ ꓢ ꓠꓬꓲ ꓙꓳ ꓡꓰꓳ ꓐꓰ ꓐꓯ ꓔ ꓡꓳ꓿ ꓠꓻ ꓔꓬ ꓟ ꓙꓳ ꓟ ꓢꓳ ꓒ ꓢꓳ ꓟ ꓐꓴ ꓠꓬ ꓗꓴ ꓓꓵꓽ ꓞꓹ ꓟ ꓙꓲˍ ꓟ ꓠꓻ ꓘꓴ ꓢꓲꓽ ꓓꓳˍ ꓟ ꓐꓰ ꓦꓲ ꓟ ꓧꓳꓽˍ ꓟ ꓮꓽ ꓟꓬꓹ ꓫꓵꓽ ꓠꓻ ꓔꓬ ꓡꓳ ꓐꓰ ꓢꓷ ꓪ ꓡꓳ꓿ ꓠꓻ ꓔꓬ ꓢꓴ ꓙꓳ ꓟ ꓢꓳ ꓒ ꓢꓳ ꓟ ꓐꓴ ꓐꓱ ꓶ ꓠꓯ ꓞꓲꓼ ꓡꓱꓽ ꓞꓹ ꓔꓬ ꓡꓳ ꓐꓰ ꓢꓷ ꓪ ꓡꓳ꓿ ꓟꓬ ꓟꓸ ꓗꓴꓷꓼ ꓘꓴꓽ ꓗꓪ COVID-19 ꓙꓳ ꓢꓴ ꓑ ꓫꓬꓼ ꓬꓲ ꓫꓵꓼ 399 ꓣꓳ ꓙꓳ ꓡꓰˍ ꓟ ꓓꓳꓽ 9 ꓦ ꓟ 21 ꓠꓬꓲ 2022 ꓘꓳꓼ ꓕꓯ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 399 ꓣꓳ ꓙꓳ ꓡꓰꓳ ꓐꓰ ꓢꓷ ꓪ ꓡꓳ꓿ ꓠꓻ ꓫꓵꓽ ꓙꓳ ꓡꓰ ꓢꓴ ꓑ ꓫꓬꓼ ꓐꓴ ꓠꓬ ꓠꓻ ꓔꓬ ꓢꓴ ꓑ ꓫꓬꓼ ꓐꓴ ꓥ ꓢꓲ ꓠꓬꓲ ꓠꓻ ꓫꓵꓽ ꓚ ꓗꓷ ꓕꓯ ꓠꓻ ꓫꓵꓽ ꓙꓳ ꓡꓰˍ ꓟ ꓥ ꓡꓳ ꓐꓰ ꓢꓷ ꓪ ꓡꓳ꓿ ꓠꓻ ꓔꓬ ꓢꓴ ꓑ ꓫꓬꓼ ꓐꓴ ꓔꓯ 9 ꓦ ꓟ 19 ꓠꓬꓲ ꓗꓪ ꓐꓰ 20 ꓠꓬꓲ ꓟꓶꓼ ꓘꓶꓼ ꓦꓰꓼ ꓙꓵꓹ ꓗꓪ ꓛꓲ ꓠꓻ ꓫꓵꓽ ꓚ ꓗꓷ ꓢꓴ ꓑ ꓫꓬꓼ ꓕꓲ ꓟꓶ ꓠꓬꓲ ꓔꓴ ꓕꓲ ꓦ ꓠꓬꓲꓽ ꓣꓳ ꓔꓯ ꓠꓻ ꓫꓵꓽ ꓚ ꓗꓷ ꓕꓯ ꓠꓻ ꓫꓵꓽ ꓙꓳ ꓡꓰ ꓢꓴ ꓑ ꓫꓬꓼ 399 ꓣꓳ ꓔꓯ ꓟꓳꓻ ꓗꓷꓳ ꓐꓰ ꓢꓷ ꓪ ꓡꓳ꓿ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓑꓶꓸ ꓓꓴ ꓠꓬꓲꓸ ꓠꓬꓲꓸ ꓗꓪ ꓛꓲ ꓫꓵꓻ ꓢꓴ ꓑ ꓫꓬꓼ 19450 ꓣꓳ ꓙꓳ ꓡꓰ ꓢꓲ ꓠꓬꓲ ꓠꓻ ꓫꓵꓽ ꓓꓻ ꓡꓰ ꓢꓴ ꓑ ꓫꓬꓼ ꓐꓴ ꓠꓬ 598,848 ꓣꓳ ꓙꓳ ꓡꓰꓳ ꓐꓰ ꓢꓷ ꓪ ꓡꓳ꓿ ꓙꓳ ꓪ ꓙꓳ ꓢꓴ ꓐꓴ ꓡꓰ ꓠꓻ ꓫꓵꓽ ꓤ ꓟꓳ ꓠꓹ ꓟ ꓐꓯ ꓔ ꓡꓳ꓿ ꓙ-ꓑꓸ ꓗꓴꓷꓼ ꓗꓪ ꓢꓲ ꓘꓳꓼ ꓘꓴꓽ ꓗꓪ ꓮꓽ ꓘꓶꓸ ꓪꓴꓽˍ ꓟ ꓟꓶꓽ ꓦꓲ ꓕꓳ ꓥꓳꓽ ꓙꓲꓼ ꓡ ꓢꓲ ꓠꓬꓲ ꓬꓲꓻ ꓙꓬ ꓙꓵꓽ ꓔꓬ ꓟ ꓓꓳꓽ 9 ꓦ ꓟ 20 ꓠꓬꓲ 2022 ꓘꓳꓼ ꓕꓯ ꓙ-ꓑꓸ ꓗꓴꓷꓼ ꓗꓪ ꓢꓲ ꓘꓳꓼ ꓘꓴꓽ ꓗꓪ ꓐꓰ ꓮ ꓟꓶ ꓟꓶꓽ ꓦꓲ ꓕꓳ ꓥꓳꓽ ꓙꓲꓼ ꓡ ꓟ ꓠꓬ ꓮꓽ ꓘꓶꓸ ꓪꓴꓽˍ ꓟ ꓥ ꓡꓳ ꓐꓰ ꓐꓯ ꓔ ꓡꓳ꓿ ꓠꓻ ꓟ ꓓꓳ ꓟꓲ ꓔ ꓟ ꓟꓶꓽ ꓦꓲ ꓕꓳ ꓥꓳꓽ ꓙꓲꓼ ꓡ ꓟ ꓪꓴꓸ ꓠꓬꓲ ꓙ-ꓑꓸ ꓗꓴꓷꓼ ꓘꓴꓽ ꓗꓪ ꓬꓲꓻ ꓙꓬ ꓙꓵꓽ ꓡ ꓟ ꓑꓶꓸ ꓓꓴ ꓑ ꓫꓬꓼ ꓐꓴ ꓔꓯ ꓤ ꓟꓳ ꓠꓹ ꓟ ꓐꓯ ꓔ ꓡꓳ꓿ ꓕꓱ ꓟꓶꓽ ꓦꓲ ꓕꓳ ꓥꓳꓽ ꓙꓲꓼ ꓡ ꓟ ꓑꓶꓸ ꓓꓴ ꓑ ꓫꓬꓼ ꓠꓬꓲꓽ ꓣꓳ ꓫꓵꓻ ꓡꓰ ꓢꓲ ꓠꓬꓲ ꓑ ꓫꓬꓼ 90 ꓣꓳ ꓠꓻ ꓓꓴ ꓡꓰꓳ꓿ ꓝꓮꓲ ꓑ ꓫꓬꓼ 900 ꓣꓳ ꓔꓯ ꓟꓶꓽ ꓦꓲ ꓕꓳ ꓥꓳꓽ ꓟꓽ ꓛꓲ ꓡ ꓟ ꓟꓴꓽ ꓗꓪ ꓚꓲꓸ ꓖꓶ ꓗꓷꓳ ꓐꓰ ꓐꓯ ꓔ ꓡꓳ꓿ ꓟꓶꓽ ꓦꓲ ꓕꓳ ꓥꓳꓽ ꓠꓬ ꓮꓽ ꓘꓶꓸ ꓪꓴꓽˍ ꓟ ꓑꓶꓸ ꓓꓴ ꓑ ꓫꓬꓼ ꓔꓬ ꓦꓲ ꓮꓽ ꓘꓶꓸ ꓐꓬ ꓡꓰꓳ꓿ ꓝꓮꓲ ꓮꓸ ꓔꓳꓸ ꓥ ꓟꓲ ꓐꓬ ꓡꓰꓳ꓿ ꓙ-ꓑꓸ ꓗꓴꓷꓼ ꓗꓪ ꓡꓳ ꓒꓱ ꓓꓽ ꓮꓽ ꓟꓬꓹ ꓗꓪ ꓙꓵꓻ ꓔꓲ ꓝꓮꓲ ꓙꓱ ꓦꓲ ꓠꓽ ꓔꓶꓸ ꓮꓽ ꓟꓬꓹ ꓥ ꓟꓲ ꓠꓽ ꓔ ꓡꓳ ꓐꓰ ꓐꓯ ꓔ ꓡꓳ꓿ ꓟꓶ ꓦꓲ ꓕꓳ ꓥꓳꓽ ꓠꓬ ꓝꓮꓲ ꓙꓶꓼ ꓔꓬ ꓟ ꓪꓴꓸ ꓠꓬꓲ ꓑ ꓫꓬꓼ ꓐꓴ ꓔꓯ ꓜꓻ ꓟꓴ ꓠꓹ ꓟ ꓐꓯ ꓔ ꓡꓳ꓿ ꓗꓽ-ꓐꓳ-ꓓꓲ-ꓬ ꓗꓴꓷꓼ ꓗꓪ ꓞꓲꓼ ꓣꓳˍ ꓟ ꓙꓵꓹ ꓕꓯ ꓐꓳ-ꓓ ꓦ ꓡꓱ ꓢꓴ ꓤ ꓟꓶ ꓤ ꓠꓬꓲꓽ ꓣꓳ ꓗ-ꓕꓳ-ꓡꓲ ꓔꓲ ꓟ ꓒꓬꓱꓼ ꓡ ꓟ ꓓꓳꓽ꓿ 914 ꓠꓬꓲ 2022 ꓘꓳꓼ ꓕꓯ ꓗꓽ-ꓐꓳ-ꓓꓲ-ꓬ ꓗꓴꓷꓼ ꓗꓪ ꓞꓲꓼ ꓣꓳˍ ꓟ ꓙꓵꓹ ꓕꓯ ꓐꓳ-ꓓ ꓦ ꓡꓱ ꓢꓴ ꓤ ꓟꓶ ꓤ ꓠꓬꓲꓽ ꓣꓳ ꓠꓬ ꓗ-ꓕꓳ-ꓡꓲ ꓔꓲ ꓟ ꓒꓬꓱꓼ ꓡꓳ ꓐꓰ ꓢꓲ ꓪꓽ ꓡꓳ꓿ ꓔꓲ ꓟ ꓒꓬꓱꓼ ꓡ ꓟ ꓠꓬ ꓮꓽ ꓘꓶꓸ ꓒꓴˍ ꓟ ꓜꓶꓻ ꓔꓯ ꓪꓴ-ꓢ ꓡꓰ ꓖꓶ ꓔ ꓟ ꓡꓯꓼ ꓫꓴ ꓥ ꓡꓳ ꓐꓰ ꓔꓲ ꓟ ꓠꓬꓲꓽ ꓣꓳ ꓔꓯ ꓔꓲ ꓒ ꓓꓽ ꓡꓰ ꓐꓯ ꓖꓶ ꓗꓷꓳ꓿ ꓔꓲ ꓟ ꓠꓬꓲꓽ ꓣꓳ ꓠꓬ ꓪꓴ-ꓢ ꓟꓲꓽ ꓟꓯꓻ ꓠꓹ ꓟ ꓓꓴꓽ ꓙꓽ ꓗꓷ ꓢꓲ ꓠꓬꓲ ꓔꓲ ꓟ ꓒꓬꓱꓼ ꓡ ꓗꓪ ꓛꓲ ꓢꓯꓼ ꓕꓴ ꓢꓴ ꓐꓴ ꓥ ꓡꓳ꓿ ꓔꓲ ꓟ ꓠꓬꓲꓽ ꓣꓳ ꓟꓲ ꓠꓬ ꓘ-ꓡꓯ-ꓣ ꓣꓰ-ꓡ ꓐꓰ ꓘ-ꓡꓯ-ꓣ ꓘꓹ-ꓦ ꓐꓴ ꓥ ꓡꓳ꓿ ꓬꓲ ꓪꓽ ꓠꓬꓲꓽ ꓣꓳ ꓠꓬ ꓞꓲꓼ ꓣꓳˍ ꓟ ꓙꓵꓹ ꓕꓯ ꓐꓳ-ꓓ ꓦ ꓡꓱ ꓢꓴ ꓥ ꓟꓲ ꓢꓲ ꓒꓽ ꓬꓰ-ꓢꓴ ꓙꓲ-ꓢꓴ ꓐꓯ ꓘꓶꓽ ꓔꓯ ꓠ ꓡꓳ ꓗꓷ ꓗꓸ ꓠꓯ ꓔꓲ ꓟ ꓒꓬꓱꓼ ꓡ ꓗꓪ ꓛꓲ ꓢꓯꓼ ꓕꓴ ꓢꓴ ꓐꓴ ꓥ ꓡꓳ꓿ ꓝꓮꓲ ꓔꓲ ꓟ ꓐꓴ ꓠꓬꓲꓽ ꓣꓳ ꓠꓬ ꓫꓸ ꓢꓴ ꓟꓶꓽ ꓢꓴ ꓔꓬ ꓟ ꓘꓹ ꓗꓪ ꓪꓴ-ꓢ ꓟꓲꓽ ꓟꓯꓻ ꓢꓲ ꓠꓬꓲ ꓤ ꓠꓱ ꓤ ꓐꓴ ꓔꓯ ꓟꓲ ꓠꓯ ꓢꓷꓸ ꓠꓲꓹˍ ꓐꓰ ꓪꓴ-ꓢ ꓐꓯ ꓘꓶꓽ ꓟꓸ ꓖꓶ ꓠꓹ ꓟ ꓙꓽ ꓖꓶ ꓔꓬ ꓡꓳ ꓐꓰ ꓐꓯ ꓔ ꓡꓳ꓿ ꓔꓲ ꓟ ꓐꓴ ꓡꓰ ꓫꓸ ꓕꓱ ꓔ ꓟ ꓠꓬ ꓢꓲ ꓒꓽ ꓬꓰ-ꓢꓴ ꓙꓲ-ꓢꓴ ꓔꓯ ꓔꓯꓺ ꓢꓲ ꓠꓬꓲ ꓟꓲ ꓠꓯ ꓗꓪ ꓫꓸ ꓫꓸ ꓐꓰ ꓞꓳ ꓙꓳ ꓢꓯꓸ ꓔꓬ ꓟ ꓠꓬ ꓟꓲ ꓠꓯ ꓗꓪ ꓮꓽ ꓘꓶꓸ ꓛꓲ ꓒꓴꓽ ꓡꓳꓹ ꓬꓰˍ ꓟ ꓥ ꓡꓳ ꓐꓰ ꓐꓯ ꓔ ꓡꓳ꓿ ꓔꓲ ꓟ ꓐꓴ ꓠꓬꓲꓽ ꓣꓳ ꓑꓮꓲ ꓗꓪ ꓙꓲ-ꓢꓴ ꓢꓲ ꓤ 200 ꓣꓳ ꓡ ꓗꓷꓳ ꓐꓰ ꓢꓷ ꓪ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓼ ꓫꓬꓻ ꓮꓽ ꓟꓬꓹ ꓖꓶ ꓓꓴ ꓬꓲ ꓡꓯ꓿